ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓠꓬꓲꓸ ꓠꓬꓲ ꓢꓲꓽ ꓫꓬ ꓢꓴ ꓐꓴ ꓚꓱꓹ ꓔꓯ ꓟꓳꓸ ꓢꓪꓸ ꓟ ꓙꓲꓽ ꓗꓪ ꓠꓬ ꓢꓲꓽ ꓫꓬ ꓟ ꓓꓳ-ꓟꓲ-ꓠꓲ ꓚꓱꓹ ꓔꓯ ꓟꓳꓸ ꓣꓳꓽ ꓢꓳ ꓓꓴ ꓬꓰ ꓡꓯ꓿ ꓢꓲꓽ ꓫꓬ ꓟ ꓓꓳ-ꓟꓲ-ꓠꓲ ꓠꓬ ꓮ ꓡꓲ ꓓꓴ ꓓꓽ ꓟ ꓟꓬꓱꓽ ꓮꓽ ꓟꓬꓹ ꓬꓰ ꓗꓷ ꓟ ꓔꓲ ꓒ ꓕꓲ ꓣꓳ ꓥ ꓡꓳ꓿ Dominic of Osma, ꓳ-ꓢꓲ-ꓟ ꓗꓪ ꓙꓳ ꓓꓳ-ꓟꓲ-ꓠꓲ ꓟꓬꓱꓽ ꓥ ꓟꓲ ꓙꓳ ꓢꓲ Dominic of Clairvaux ꓐꓯˍ ꓟ ꓟꓬꓱꓽ ꓥ ꓟꓲ ꓙꓳ꓾ Dominic de Guzman ꓥ ꓟꓲ ꓐꓯˍ ꓡꓳ꓿ ꓖꓳ ꓟ ꓡꓰ ꓟꓽ ꓞꓲ ꓬꓲ ꓔꓯ Domingo Félix de Guzmán ꓥ ꓟꓲ ꓐꓯˍ ꓡꓳ꓿ ꓬꓲ ꓔꓯ ꓠꓬ 1770 ꓘꓳꓼ 8 ꓦ ꓟ 8 ꓠꓬꓲ ꓕꓯ Kingdom of Castile, ꓗ-ꓢ-ꓔꓲ ꓪꓸ ꓔꓲ ꓙꓲꓽ ꓖꓴ ꓥ ꓟ ꓗ-ꓡꓯ-ꓣꓴ-ꓪꓰ-ꓗ ꓐꓯˍ ꓟ ꓗꓪ ꓛꓱꓽ ꓟꓳꓻ ꓫꓵꓽ ꓥ ꓐꓷ꓿ ꓗ-ꓡꓯ-ꓣꓴ-ꓪꓰ-ꓗ ꓐꓯˍ ꓟ ꓠꓬ ꓳ-ꓢꓲ-ꓟ ꓐꓰ ꓮ-ꓡ-ꓓ ꓓꓯ ꓓꓴ-ꓣꓷ-ꓣꓴ ꓐꓯˍ ꓟ ꓡꓳ ꓒꓱ ꓠꓬꓲꓽ ꓗꓴꓸ ꓚ ꓗꓪ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓓꓳ-ꓟꓲ-ꓠꓲ ꓔꓯ ꓠꓬ ꓳ-ꓢꓲ-ꓟ ꓗꓪ ꓟ ꓓꓳ-ꓟꓲ-ꓠꓲ ꓥ ꓟꓲ ꓐꓯˍ ꓟ ꓥ ꓡꓳ꓿ ꓬꓲ ꓐꓹ ꓐ ꓟꓹ ꓟ ꓠꓬ ꓩꓯ-ꓡꓲ-ꓢ ꓖꓴ-ꓢ-ꓟ ꓐꓰ ꓮ-ꓤ ꓡꓳ ꓒꓱ ꓗꓪ ꓙꓳ ꓙꓳ-ꓮ-ꓠ ꓐꓯ ꓢꓴ ꓟ ꓕꓱ ꓡꓱ ꓟꓲ ꓙꓳˍ ꓟ ꓬꓲ ꓐꓹ ꓐ ꓟꓹ ꓟ ꓐꓴ ꓥ ꓐꓷ꓿ ꓬꓲ ꓟꓹ ꓟ ꓠꓬ ꓢꓲ-ꓡꓳ ꓐꓯˍ ꓟ ꓡꓳ ꓒꓱ ꓗꓪ ꓔꓲ ꓒ ꓐꓴ ꓠꓯꓸꓼ ꓗꓪ ꓙꓰˍ ꓕꓯ ꓳ ꓟꓬ ꓘꓪ ꓡꓳ꓿ ꓮ ꓡꓲ ꓳ ꓟꓬ ꓘꓪ ꓥ ꓐꓯ ꓠꓬ ꓮꓸ ꓠꓽ ꓕꓲ ꓟ ꓠꓬ ꓬꓲ ꓜꓽ ꓘꓶꓻ ꓗꓪ ꓙꓳ ꓓꓳ ꓡ ꓢꓲ ꓖꓳ ꓟ ꓮꓸ ꓠꓽ ꓠꓬ ꓬꓲ ꓢꓲꓽ ꓛꓲ ꓗꓪ ꓠꓬ ꓮꓸ ꓔꓳꓸ ꓘꓳꓼ ꓔ ꓟ ꓔꓯ ꓬꓲ ꓳ ꓟꓬ ꓘꓪ ꓡꓳ꓿ ꓖꓳ ꓟ ꓑꓴꓸ ꓓꓴ ꓠꓲ ꓗꓲꓸ ꓠꓬ ꓓꓳ-ꓟꓲ-ꓠꓲ ꓔꓯ ꓮ ꓡꓲ ꓐꓯ ꓥ ꓐꓯ ꓠꓬ ꓮꓸ ꓠꓽ ꓢꓲꓽ ꓒ ꓐꓰ ꓬꓲ ꓔꓯ ꓕꓱ ꓡꓱ ꓟꓬꓱ ꓖꓶ ꓐꓷ꓿ ꓬꓲ ꓐꓹ ꓐ ꓟꓹ ꓟ ꓠꓬ ꓬꓲ ꓬꓳꓸ ꓒ ꓥ ꓟ ꓔꓲ ꓒ ꓓꓽ ꓟ ꓙꓳ-ꓓ ꓠꓯꓸꓼ ꓗꓪ ꓬꓲ ꓔꓯ ꓧꓳꓽ ꓡ ꓢꓲ ꓟꓲ ꓠꓯ ꓢꓷꓸ ꓠꓲꓹ ꓔꓯ ꓢꓳ ꓝꓲ ꓐꓷ꓿ ꓓꓳ-ꓟꓲ-ꓠꓲ ꓠꓬ ꓐ-ꓡꓯ-ꓢꓲ-ꓬ ꓐꓯ ꓟ ꓠꓯꓸꓼ ꓗꓪ ꓬꓲ ꓠꓬ ꓢꓷꓸ ꓠꓲꓹ ꓬꓲ ꓪꓴꓸ ꓢꓳ ꓔꓴ ꓡ ꓢꓲ ꓠꓬꓲ ꓬꓲ ꓠꓬ ꓪꓴ-ꓢ ꓟꓬꓱꓽ ꓚꓱꓹ ꓔꓯ ꓥ ꓟꓲ ꓟꓲ ꓠꓯ ꓢꓷꓸ ꓠꓲꓹ ꓚꓱꓹ ꓔꓯ ꓥ ꓟꓲ ꓮꓽ ꓟꓬꓹ ꓢꓳ ꓪ ꓡꓰꓳ꓿ 1191 ꓘꓳꓼ ꓕꓯ ꓢꓲ-ꓑꓰ ꓟꓵꓽ ꓗꓪ ꓜꓽ ꓓꓴ ꓓꓳ ꓓꓴ ꓫꓸ ꓔ ꓟ ꓟꓴꓽ ꓘꓳꓼ ꓔꓳꓹ ꓜꓳꓽ ꓕꓯ ꓓꓳ-ꓟꓲ-ꓠꓲ ꓠꓬ ꓬꓲ ꓚꓳꓽ ꓒꓯꓹ ꓐꓴ ꓔꓯ ꓮꓽ ꓟꓬꓹ ꓬꓲꓻ ꓙ ꓔ ꓙꓳ ꓫꓵꓽ ꓙꓳ ꓐꓷ꓿ ꓬꓲ ꓙꓳˍ ꓟ ꓮꓽ ꓙꓵ ꓔꓯ ꓪꓴꓽ ꓢꓲ ꓠꓲ ꓬꓲ ꓚꓳꓽ ꓒꓯꓹ ꓐꓴ ꓫꓸ ꓢꓴ ꓟꓶꓽ ꓢꓴ ꓦꓬꓼ ꓟꓶꓽ ꓢꓴ ꓔꓯ ꓬꓲꓻ ꓙ ꓔ ꓙ ꓐꓷ꓿ ꓬꓲ 25 ꓘꓳꓼ ꓡꓳꓹ ꓕꓯ 1194 ꓘꓳꓼ ꓗꓪ ꓠꓬ ꓢꓲꓽ ꓫꓬ ꓟ ꓮ-ꓗꓷ-ꓢꓲ-ꓔꓲ ꓔꓲ ꓒ ꓜꓴ ꓠꓯꓸꓼ ꓗꓪ ꓬꓲ ꓥ ꓟꓲ ꓖꓳ ꓗꓪ ꓢꓳ ꓠꓹ ꓟ ꓐꓲ ꓶ ꓙꓰ ꓐꓷ꓿ ꓖꓳ ꓕꓲ ꓘꓴꓸ ꓗꓪ ꓬꓲ ꓔꓬ ꓐꓷ꓿ 1203 ꓘꓳꓼ ꓐꓰ 1204 ꓘꓳꓼ ꓗꓪ ꓬꓲ ꓠꓬ ꓔꓲ-ꓬꓰ-ꓖꓳ ꓓꓯ ꓮꓽ-ꓛꓰ-ꓐꓳ ꓐꓯ ꓟ ꓳ-ꓢꓲ-ꓟ ꓗꓪ ꓬꓳ ꓔꓲ ꓒ ꓓꓽ ꓠꓯꓸꓼ ꓗꓪ ꓬꓲ ꓠꓬ ꓕꓶꓽ ꓢꓳ ꓐꓷ꓿ 5 ꓘꓳꓼ ꓗꓪ ꓠꓬ ꓓꓳ-ꓟꓲ-ꓠꓲ ꓠꓬ ꓑꓲ-ꓔꓲ ꓐꓯˍ ꓟ ꓩ-ꓣ-ꓢꓲ ꓟꓵ ꓗꓳ ꓟꓶꓸ ꓕꓲ ꓛꓱꓽ ꓗꓪ ꓔꓬ ꓟ ꓗ-ꓔ ꓢꓲ ꓐꓴ ꓔꓯ ꓘꓴ ꓪꓴꓽ ꓞꓳ ꓠꓯꓸꓼ ꓗꓪ ꓓꓶꓽ ꓡ ꓠꓹ ꓟ ꓬꓲ ꓮꓽ ꓘꓶꓸ ꓢꓯꓼ ꓕꓵꓼ ꓐꓷ꓿ 1215 ꓘꓳꓼ ꓕꓯ ꓬꓲ ꓠꓬ ꓞꓳ ꓤ ꓛꓳꓽ ꓣꓳ ꓔꓯ ꓧꓳꓽ ꓪꓴꓸ ꓢꓲ ꓓꓳ-ꓟꓲ-ꓠꓲ-ꓗ ꓐꓯˍ ꓟ ꓔꓲ ꓒ ꓜꓴ ꓔꓯ ꓬꓲ ꓪꓴꓸ ꓒꓴ ꓔꓴ ꓡ ꓐꓷ꓿ ꓬꓲ ꓒꓴ ꓔꓴˍ ꓟ ꓠꓬ ꓔꓳ-ꓡꓳ-ꓢꓲ ꓐꓯˍ ꓟ ꓔꓶꓸ ꓗꓪ ꓥ ꓐꓷ꓿ ꓬꓲ ꓡꓰ ꓪꓴꓸ ꓓꓵ ꓬꓰ ꓢꓲ ꓧꓳꓽ ꓪꓴꓸ ꓔ ꓟ ꓔꓲ ꓒ ꓐꓴ ꓔꓯ ꓬꓲ ꓠꓬ ꓪꓽ ꓘꓴˍ ꓟ ꓝꓴꓲ ꓔꓯ ꓓꓵꓽ ꓙꓽ ꓟꓲ ꓠꓬꓲˍ ꓟ ꓝꓴꓲ ꓐꓱ ꓶ ꓫꓸ ꓙꓵˍ ꓟ ꓕꓱ ꓡꓱ ꓫꓵꓽ ꓟꓬꓱꓽ ꓮꓽ ꓟꓯꓹ ꓔꓯ ꓬꓲ ꓠꓬ ꓕꓱ ꓡꓱ ꓫꓵꓽ ꓟꓬꓱꓽ ꓔꓯ ꓬꓲ ꓓꓵ ꓔꓶ ꓢꓲ ꓬꓲ ꓡꓰ ꓧꓳꓽ ꓪꓴꓸ ꓔꓴˍ ꓟ ꓔꓲ ꓒ ꓜꓴ ꓔꓯ ꓬꓰ ꓝꓲ ꓐꓷ꓿ 1215 ꓘꓳꓼ ꓕꓯ ꓪ-ꓔꓲ-ꓗꓷ ꓗꓪ ꓡꓲ ꓧꓪ ꓐꓯˍ ꓟ ꓡꓯ-ꓔ-ꓣꓷ ꓗꓳ-ꓢꓷ ꓐꓯˍ ꓟ ꓗꓪ ꓙꓱ ꓜꓲꓼ ꓓꓴ ꓓꓽ ꓟ ꓗꓪ ꓬꓲ ꓙꓰ ꓐꓷ꓿ ꓖꓳ ꓡꓱ ꓢꓲ ꓠꓬꓲ 1116 ꓘꓳꓼ 12 ꓦ ꓕꓯ ꓬꓲ ꓡꓰ ꓪꓴꓸ ꓔꓴˍ ꓟ ꓔꓲ ꓒ ꓜꓴ ꓔꓯ ꓔꓲ ꓒ ꓪꓸ ꓔꓲ ꓑꓳꓸ ꓲ-ꓠꓳ-ꓢꓯꓸ-ꓞ ꓡꓰ ꓙꓵꓽ ꓪ ꓖꓶˍ ꓟ ꓕꓳ ꓶ ꓐꓳ ꓩꓴ ꓡꓳ꓿ 1217 ꓘꓳꓼ ꓕꓯ ꓔꓲ ꓒ ꓪꓸ ꓔꓲ ꓑꓳꓸ ꓳ-ꓠꓳ-ꓣꓲ-ꓢ ꓡꓰ Order of Preachers ꓐꓯˍ ꓟ ꓟꓸ ꓟꓲ ꓟꓸ ꓔ ꓟ ꓜꓴ ꓐꓯ ꓢꓲ ꓠꓲ ꓕꓱ ꓡꓰ ꓟꓬꓱ ꓖꓶ ꓢꓲ ꓠꓲ ꓓꓳ-ꓟꓲ-ꓠꓲ ꓡꓰ ꓬꓲ ꓓꓵ ꓣꓱꓽˍ ꓟ ꓒꓳꓹ ꓔꓯ ꓙꓵꓽ ꓪ ꓖꓶ ꓗꓷꓳ꓿ 1219 ꓘꓳꓼ ꓕꓯ ꓔꓲ ꓒ ꓪꓸ ꓔꓲ ꓳ-ꓠꓳ-ꓣꓲ-ꓢ ꓡꓰ ꓔꓲ ꓒ ꓓꓳ-ꓟꓲ-ꓠꓲ ꓐꓰ ꓬꓲ ꓛꓳꓽ ꓒꓯꓹ ꓐꓴ ꓔꓯ ꓘꓴꓻ ꓢꓲ ꓠꓬꓲ ꓣꓳ-ꓟ ꓡꓳ ꓒꓱ ꓘꓳ-ꓢ-ꓓ-ꓢ-ꓐꓲ-ꓠ ꓐꓯˍ ꓟ ꓪꓽ ꓘꓴ ꓦꓲ ꓗꓪ ꓔꓬ ꓠꓹ ꓟ ꓐꓱ ꓶ ꓙꓵꓽ ꓪ ꓖꓶ ꓗꓷꓳ꓿ ꓬꓲ ꓡꓰ ꓔꓶ ꓔ ꓟ ꓓꓳ-ꓟꓲ-ꓠꓲ-ꓗ ꓔꓲ ꓒ ꓐꓴ ꓜꓴ ꓠꓬ ꓠꓬꓲꓸ ꓠꓬꓲ ꓟꓲ ꓠꓯ ꓗꓪ ꓗꓴꓷꓼ ꓮꓽ ꓟꓬꓹ ꓟ ꓗꓪ ꓔꓬ ꓟ ꓥ ꓡꓳ꓿ ꓠꓬꓲꓸ ꓠꓬꓲ ꓓꓳ-ꓟꓲ-ꓠꓲ-ꓗ ꓔꓲ ꓒ ꓐꓴ ꓠꓬ ꓕꓲ ꓗꓴꓷꓼ ꓡꓰ ꓕꓲ ꓗꓴꓷꓼ ꓔꓬ ꓢꓲ ꓠꓲ 5700 ꓗꓸ ꓔꓬ ꓔꓬ ꓐꓷ꓿ ꓬꓲ ꓪꓽ ꓠꓬ ꓪꓴ-ꓢ ꓟꓸ ꓟꓬꓱꓽ ꓔꓯ ꓚ ꓟꓸ ꓡꓰ ꓟꓽ ꓢꓲ ꓢꓷꓸ ꓠꓲꓹ ꓕꓳ ꓶ ꓟꓸ ꓔ ꓥ ꓟꓲ ꓬꓰ ꓢꓲ ꓠꓲ ꓪꓴ-ꓢ ꓗꓴꓷꓼ ꓔꓯ ꓪꓴꓽ ꓡ ꓟꓴ ꓡ ꓠꓹ ꓟ ꓬꓰ ꓔꓬ ꓟ ꓟꓯꓼ ꓥ ꓡꓳ꓿ ꓕꓱ ꓟ ꓠꓬ ꓔꓲ ꓒ ꓓꓳ-ꓟꓲ-ꓠꓲ ꓚ ꓟꓲ ꓥ ꓡꓳ꓿